ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓳ ꓑꓹ ꓙꓽ ꓪ ꓟ ꓠꓬ ꓢꓲꓽ ꓫꓸ ꓓꓳ ꓓꓵ ꓕ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓻ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓐꓴ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓝꓲ ꓔꓯ ꓢꓲ-ꓢꓲ-ꓡꓲ-ꓬ ꓮꓸ ꓓꓳ ꓡꓰ ꓓꓵ ꓕ ꓟ ꓖꓴ ꓩꓴ ꓡ ꓥꓳ꓿ ꓠꓬꓲꓸ ꓠꓬꓲ ꓣꓳ ꓓꓴꓽ ꓙꓽ ꓓꓵ ꓕ ꓠꓹ ꓟ ꓢꓲꓽ ꓫꓬ ꓓꓳ ꓝꓲ ꓠꓬ ꓥꓪ ꓕꓲ ꓓꓳ ꓪꓰ 26 ꓕꓱ 14 ꓞꓲ ꓗꓪ ꓐꓰ 25 ꓞꓲ ꓗꓪ ꓛꓲ ꓥ ꓡꓳ꓿ ꓢꓲꓽ ꓫꓬ ꓓꓳ ꓝꓲ ꓗꓪ ꓐꓰ ꓤ ꓚꓲ ꓚ ꓟ ꓬꓲ ꓟꓶ ꓓꓰ ꓓꓳ ꓗꓪ ꓠꓬ ꓢꓲ ꓒꓽ ꓬꓰ-ꓢꓴ ꓫꓸ ꓙꓵ ꓟꓶ ꓙꓵ ꓟ ꓐꓰ ꓫꓬꓹ ꓟ ꓕꓱ ꓟ ꓔꓯ ꓓꓵ ꓕ ꓠꓬꓲ ꓠꓹ ꓟ ꓥ ꓡꓳ꓿ ꓕꓱ ꓮꓽ ꓘꓶꓻ ꓣꓱꓽ ꓙ ꓟ ꓕꓲ ꓓꓳ ꓗꓪ ꓠꓬ ꓬꓰ-ꓢꓴ ꓠꓬ ꓬꓲ ꓔꓯ ꓮ ꓡꓲ ꓕꓲ ꓣꓳ ꓡꓰ ꓪꓴꓽ ꓤ ꓟ ꓬꓲ ꓔꓯ ꓮ ꓡꓲ ꓕꓲ ꓣꓳ ꓡꓰ ꓟꓽ ꓢꓷꓸ ꓐꓰ ꓐꓯˍ ꓟ ꓔꓯ ꓬꓰ ꓢꓷꓸ ꓔ ꓟ ꓥ ꓡꓳ꓿ ꓐꓰ ꓔ ꓟ ꓡꓰ ꓐꓰ ꓢꓲ ꓒꓽ ꓬꓰ-ꓢꓴ ꓔꓯ ꓬꓴ-ꓓ ꓡꓰ ꓑꓳꓼ ꓢꓲ ꓠꓬꓲ ꓒꓴ 30 ꓒꓬꓹ ꓐꓰ ꓪꓴꓽ ꓤ ꓗꓷ ꓟ ꓥ ꓡꓳ꓿ ꓬꓲ ꓡꓰ ꓬꓲ ꓟꓸ ꓒ ꓢꓲ ꓒꓽ ꓬꓰ-ꓢꓴ ꓔꓯ ꓪꓴꓽ ꓤ ꓗꓷ ꓟ ꓠꓬ ꓕꓱ ꓒꓴ 30 ꓒꓬꓹ ꓡꓰ ꓥ ꓡꓳ꓿ ꓕꓱ ꓟ ꓠꓬ ꓙꓳ ꓑꓸ ꓕꓲ ꓣꓳ ꓔꓯ ꓬꓲ ꓒꓴ ꓖꓶˍ ꓟ ꓒꓴ ꓡꓰ ꓥ ꓡꓳ꓿ ꓕꓱ ꓗꓪ ꓠꓬ ꓢꓲ ꓒꓽ ꓬꓰ-ꓢꓴ ꓠꓬ ꓙꓳ ꓑꓸ ꓟꓽ ꓥ꓾ ꓙꓳ ꓑꓸ ꓟꓽ ꓥ ꓥ ꓟꓲ ꓙꓳ ꓑꓸ ꓕꓲ ꓣꓳ ꓡꓰ ꓗꓷ ꓡꓰ ꓟꓽ ꓥꓳ꓿ ꓖꓳ ꓟ ꓡꓰ ꓟꓽ ꓞꓲ ꓜꓳꓽ ꓤ ꓕꓲ ꓣꓳ ꓡꓰ ꓐꓰ ꓐꓲ ꓜꓲꓼ ꓡꓰ ꓠꓽ ꓫꓵꓻ ꓡꓱ ꓫꓵꓽ ꓟꓽ ꓥ꓿ ꓡꓲ ꓐꓳ ꓔꓶꓸ ꓓꓴ ꓗꓪ ꓙꓳ ꓑꓸ ꓕꓲ ꓣꓳ ꓡꓰ ꓐꓰ ꓫꓵꓻˍ ꓟ ꓬꓲ ꓚꓲ ꓛꓬ ꓙꓽ ꓣꓳ ꓡꓰ ꓟꓽ ꓥ ꓡꓳ꓿ ꓥ ꓡꓳ꓿ ꓢꓲ ꓒꓽ ꓬꓰ-ꓢꓴ ꓠꓬ ꓐꓰ ꓠꓬ ꓙꓳ ꓑꓸ ꓟꓽ ꓥ ꓟ ꓙꓳ ꓑꓸ ꓕꓲ ꓣꓳ ꓥ ꓡꓳ꓿ ꓝꓲ ꓗꓪ ꓓꓲ ꓞꓹ ꓔꓬ ꓟ ꓟꓲ ꓠꓯ ꓢꓲ ꓤ ꓮꓽ ꓙꓵ ꓔꓯ ꓙꓳ ꓙ ꓠꓹ ꓟ ꓬꓲ ꓚꓲ ꓛꓬ ꓙꓳ ꓑꓸ ꓕꓲ ꓣꓳ ꓡꓰ ꓐꓰ ꓙꓽ ꓣꓳ ꓢꓲ ꓟꓲ ꓠꓯ ꓞꓳ ꓤ ꓔꓯ ꓬꓲ ꓠꓴ ꓠꓲꓹ ꓟꓸ ꓖꓶ ꓗꓷ ꓟ ꓥ ꓡꓳ꓿ ꓕꓱ ꓟ ꓔꓯ ꓣꓳ ꓓꓴꓽ ꓙꓽ ꓓꓴ ꓔ ꓢꓲ ꓠꓬꓲꓸ ꓠꓬꓲ ꓟ ꓢꓲ ꓫꓬ ꓕꓳ ꓶ ꓝꓲ ꓗꓪ ꓐꓰ ꓢꓰ ꓖꓶ ꓩꓴ ꓡ ꓥꓳ꓿ ꓬꓰ-ꓢꓴ ꓙꓳ ꓔꓬ꓿ ꓬꓰ-ꓢꓴ ꓙꓲ-ꓢꓴ ꓠꓬ ꓠꓴ ꓥꓪ ꓐꓱ ꓥꓳ꓿ ꓡꓲ ꓟꓳ ꓔꓴ ꓓꓴ ꓕꓯ ꓢꓲ ꓗꓪ ꓠꓴ ꓥꓪ ꓐꓱ ꓶ ꓙꓲ ꓓꓳ ꓡꓰꓳ꓿ ꓬꓰ-ꓢꓴ ꓗꓪ ꓐꓰ ꓣꓳ ꓠꓬꓲ ꓚꓴ ꓟꓶ ꓡꓰꓳ꓿ ꓙꓱ ꓕ ꓟ ꓙꓱ ꓘꓶ ꓮ ꓙꓵ ꓔꓯ ꓫꓵ ꓗꓪ ꓐꓰ ꓑꓲ ꓡꓲ ꓞꓳ ꓟ ꓙꓳ ꓫꓬ ꓡꓲ ꓞꓳ꓿ ꓬꓰ-ꓢꓴ ꓙꓲ-ꓢꓴ ꓗꓪ ꓐꓰ ꓣꓳ ꓠꓬꓲ ꓔꓱꓹ ꓛꓬ ꓟ ꓤ ꓠꓱ ꓒꓬꓱꓼ ꓡ ꓠꓬꓲ ꓪꓴ-ꓢ ꓔꓯ ꓫꓬ ꓟꓳ꓿ ꓬꓰ-ꓢꓴ ꓗꓪ ꓐꓰ ꓥꓪ ꓢꓰ ꓔꓬ꓾ ꓬꓰ-ꓢꓴ ꓗꓪ ꓐꓰ ꓥꓪ ꓙꓳ ꓔꓬ꓿ ꓬꓰ-ꓢꓴ ꓙꓲ-ꓢꓴ ꓠꓬ ꓠꓴ ꓥꓪ ꓐꓱ ꓥꓳ꓿ ꓡꓯꓼ ꓐꓳ ꓓꓴ ꓓꓴ ꓕꓯ ꓢꓲ ꓗꓪ ꓠꓴ ꓥꓪ ꓐꓱ ꓶ ꓙꓲ ꓓꓳ ꓡꓰꓳ꓿ ꓬꓰ-ꓢꓴ ꓗꓪ ꓐꓰ ꓣꓳ ꓠꓬꓲ ꓚꓴ ꓟꓶ ꓡꓰꓳ꓿ ꓙꓱ ꓕ ꓟ ꓙꓱ ꓘꓶ ꓮ ꓙꓵ ꓔꓯ ꓫꓵ ꓗꓪ ꓐꓰ ꓑꓲ ꓡꓲ ꓞꓳ ꓟ ꓙꓳ ꓫꓬ ꓡꓲ ꓞꓳ꓿ ꓬꓰ-ꓢꓴ ꓙꓲ-ꓢꓴ ꓗꓪ ꓐꓰ ꓣꓳ ꓠꓬꓲ ꓔꓱꓹ ꓛꓬ ꓟ ꓤ ꓠꓱ ꓒꓬꓱꓼ ꓡ ꓠꓬꓲ ꓪꓴ-ꓢ ꓔꓯ ꓫꓬ ꓟꓳ꓿ ꓙꓱ ꓕ ꓟ ꓙꓱ ꓘꓶ ꓮ ꓙꓵ ꓔꓯ ꓫꓵ ꓗꓪ ꓐꓰ ꓑꓲ ꓡꓲ ꓞꓳ ꓟ ꓙꓳ ꓫꓬ ꓡꓲ ꓞꓳ꓿ ꓬꓰ-ꓢꓴ ꓙꓲ-ꓢꓴ ꓗꓪ ꓐꓰ ꓣꓳ ꓠꓬꓲ ꓔꓱꓹ ꓛꓬ ꓟ ꓤ ꓠꓱ ꓚ ꓢꓲ ꓠꓬꓲ ꓑ ꓒ ꓬꓳ-ꓦ ꓥꓪ ꓤ ꓔꓶ ꓡꓰ ꓑꓯꓹ ꓟꓸ ꓖꓶ ꓩꓴ ꓡ ꓟ ꓙꓵꓻ ꓠꓲꓹ ꓙꓵꓻ ꓒꓶꓻ ꓟ ꓙꓴ ꓔꓯ ꓠ ꓠꓹ ꓓꓴ ꓬꓰ ꓡꓯ꓿ ꓠꓲꓹ ꓠꓵˍ ꓟ ꓬꓲꓼ ꓤ ꓠꓬꓲ ꓤ ꓐꓴꓳ꓾ ꓮ ꓟꓶ ꓠꓬꓲꓸ ꓠꓬꓲ ꓘꓶꓽ ꓫꓵꓽ ꓡꓵ ꓗꓪ ꓬꓲ ꓑ ꓫꓬꓼ ꓐꓰ ꓪꓴ-ꓢ ꓙꓻ ꓡꓯꓽ ꓘꓳˍ ꓟ ꓗꓪ ꓔꓲ ꓓꓴ ꓥ ꓢꓲ ꓘꓶꓽ ꓫꓵꓽ ꓫꓵꓽ ꓦꓬꓼ ꓙꓰ ꓗꓪ ꓪꓴ-ꓢ ꓐꓰ ꓬꓲ ꓑ ꓫꓬꓼ ꓙꓻ ꓡꓯꓽ ꓘꓳˍ ꓟ ꓚꓱꓹ ꓗꓪ ꓪꓴꓽ ꓓꓰ ꓡꓯꓼˍ ꓟ ꓬꓰ-ꓢꓴ ꓬꓲ ꓚꓲ ꓛꓬ ꓔꓲ ꓖꓶˍ ꓟ ꓔꓲ ꓓꓴ ꓥ ꓟ ꓣꓳ ꓢꓳ ꓣꓴ ꓓꓴ ꓬꓰ ꓡꓯ꓿ ꓪꓴ-ꓢ ꓦ ꓡꓱ ꓢꓴ ꓪꓴ-ꓢ ꓔꓯ ꓙꓻ ꓡꓯꓽ ꓘꓳˍ ꓟ ꓗꓪ ꓙ ꓖꓴ ꓠꓬꓲꓽ ꓚꓱꓹ ꓙꓳˍ ꓡꓳ꓿ ꓕꓲ ꓠꓬ ꓔꓲ ꓓꓴ ꓗꓪ ꓐꓰ ꓠꓬꓲꓽ ꓠꓬ ꓟꓷꓽ ꓠꓷꓹ ꓗꓴꓸ ꓙꓲ ꓫꓸ ꓪ ꓘꓶꓽ ꓗꓪ ꓐꓰ ꓶꓻ ꓓꓰꓽ ꓪꓽ ꓘꓴˍ ꓟ ꓕꓱ ꓠꓬꓲꓽ ꓚꓱꓹ ꓥ ꓡꓳ꓿ ꓓꓽ ꓪꓴꓸ ꓘꓶꓽ ꓫꓵꓽ ꓡꓵ ꓗꓪ ꓟ ꓔꓲ ꓓꓴ ꓡꓲꓽ ꓒꓰꓼ ꓓꓴ ꓓꓴ ꓤ ꓐꓯ ꓠꓬ ꓮꓽ ꓠꓱ ꓬꓲ ꓑ ꓫꓬꓼ ꓬꓲ-ꓢꓷ-ꓡꓰ ꓡ ꓞꓳ ꓔꓯ ꓔꓲ ꓖꓶ ꓓꓴ ꓚꓱꓹ ꓜꓲ ꓜꓲ ꓟꓳꓻ ꓟꓳꓻ ꓤ ꓟꓸ ꓠꓱ ꓑꓱ ꓔ ꓠꓬꓲ ꓘꓶꓽ ꓫꓵꓽ ꓡꓵ ꓙꓲꓻ ꓚꓱꓹ ꓔꓯ ꓛꓳ ꓔꓬ ꓢꓴ ꓐꓴ ꓠꓬ ꓠꓬꓲꓸ ꓠꓬꓲ ꓗꓪ ꓛꓲ ꓔꓲ ꓖꓶˍ ꓟ ꓡꓲꓽ ꓒꓰꓼ ꓖꓳ ꓟ ꓛꓳ ꓔꓬ ꓡꓳ꓿ ꓪꓴ-ꓢ ꓡꓰ ꓬꓲ ꓪꓽ ꓔꓯ ꓤ ꓟꓸ ꓠꓱ ꓑꓱ ꓟ ꓗꓪ ꓣꓳ ꓚꓲˍ ꓟ ꓕꓲ ꓫꓵꓽ ꓠꓬ ꓔꓲ ꓓꓴ ꓚꓱꓹ ꓥ ꓡꓳ꓿ ꓥꓪꓽ ꓘꓴ ꓦꓲ ꓘꓴꓽ ꓗꓪ ꓔꓲ ꓓꓴ ꓬꓰ ꓔ ꓟ ꓗꓪ ꓮ ꓣꓳ ꓮ ꓛꓲꓽ ꓮꓸ ꓠꓬꓲꓽ ꓮꓸ ꓖꓳꓽ ꓤ ꓪꓳ ꓡꓳꓸ ꓪꓳ ꓛꓱꓼ ꓡꓱꓼ ꓙꓲ ꓑꓸ ꓑꓸ ꓔꓯꓹ ꓡ ꓢꓲ ꓛꓳ ꓔꓲ ꓓꓴ ꓡꓰ ꓛꓳ ꓠꓹ ꓟ ꓚꓱꓹ ꓠꓬ ꓪꓴ-ꓢ ꓡꓰ ꓬꓲ-ꓢꓷ-ꓡꓰ ꓔꓯ ꓤ ꓟꓸ ꓠꓱ ꓑꓱˍ ꓟ ꓬꓲ ꓓꓽ ꓟ ꓕꓲ ꓫꓵꓽ ꓥ ꓐꓷ꓿ ꓕꓯꓽ ꓢꓲ ꓗꓪ ꓐꓯ ꓡꓳꓹ ꓬꓰˍ ꓟ ꓔꓲ ꓓꓴ ꓮ ꓡꓲ ꓫꓬꓹ ꓚꓱꓹ ꓮ ꓡꓲ ꓕꓲ ꓫꓵꓽ ꓐꓱ ꓶ ꓮ ꓡꓲ ꓛꓳ ꓔꓲ ꓠꓹ ꓟ ꓚꓱꓹ ꓓꓳ ꓙꓰ ꓕꓳ ꓶ ꓡꓱꓹ ꓬꓰ ꓕꓳ ꓶ ꓑ ꓫꓬꓼ ꓵ ꓕꓳ ꓶ ꓕꓱ ꓢ ꓑꓶ ꓗꓪ ꓬꓲ ꓓꓽ ꓟ ꓪꓴ-ꓢ ꓡꓰ ꓤ ꓟꓸ ꓠꓱ ꓑꓱ ꓟ ꓐꓯ ꓘꓶ ꓓꓯꓹ ꓡꓳ꓿ ꓝꓮꓲ ꓔꓲ ꓓꓴ ꓟꓲꓽ ꓟꓯꓻ ꓢꓴ ꓔꓲ ꓒ ꓔꓯ ꓥ ꓟꓲ ꓬꓲ ꓫꓴꓸ ꓫꓴꓽ ꓞꓳ ꓫꓵꓽ ꓕꓲ ꓪꓳꓼ ꓢꓲ ꓓꓳ ꓡ ꓢꓲ ꓔꓲ ꓓꓴ ꓗꓪ ꓟꓲꓽ ꓬꓰ ꓠꓹ ꓟ ꓮꓲ ꓣꓷꓽ ꓕꓲ ꓪꓳꓼ ꓟ ꓔꓯ ꓢꓲ ꓢꓲ ꓔꓲ ꓓꓴ ꓟꓲꓽ ꓗꓪ ꓣꓱꓽ ꓝꓲˍ ꓡꓳ꓿ ꓠꓱꓸ ꓐꓯꓼ ꓪꓴ-ꓢ ꓡꓰ ꓢꓲ ꓔ ꓟ ꓟꓽ ꓥ ꓮꓽ ꓟ ꓥ ꓟꓲ ꓔꓲ ꓓꓴ ꓟꓲꓽ ꓗꓪ ꓣꓱꓽ ꓙ ꓟꓽ ꓐ ꓡ꓿ ꓕꓯꓽ ꓢꓲ ꓗꓪ ꓪꓴ-ꓢ ꓡꓰ ꓬꓲ-ꓢꓷ-ꓡꓰ ꓔꓯ ꓤ ꓟꓸ ꓠꓱ ꓑꓱ ꓟ ꓗꓪ ꓔꓲ ꓓꓴ ꓚꓱꓹ ꓮꓽ ꓟꓬꓹ ꓫꓵꓽ ꓫꓵꓽ ꓟꓸ ꓔ ꓟ ꓮ ꓟꓶ ꓔꓱꓹ ꓕꓽ ꓠꓬꓲ ꓟꓶˍ ꓡꓳ꓿ ꓮꓸ ꓫꓵ ꓪꓴꓸ ꓠꓬꓲ ꓔꓲ ꓓꓴ ꓔꓲ ꓚꓱꓹ ꓡꓲꓽ ꓛꓳ ꓝꓲˍ ꓡꓳ ꓐꓯˍ ꓠꓬ ꓔꓲ ꓑ ꓫꓬꓼ ꓐꓴ ꓟꓷꓽ ꓠꓷꓹ ꓗꓴꓸ ꓙꓵ ꓡꓰ ꓪꓴ-ꓢ ꓘꓴˍ ꓟ ꓡꓰ ꓟꓽ ꓐꓲ ꓜꓲꓼ꓿ ꓚꓵ ꓚꓵ ꓠꓲꓹ ꓟ ꓗꓪ ꓐꓰ ꓙꓵꓻ ꓢꓲ ꓦ ꓡꓱ ꓢꓲ ꓚꓲꓸ ꓛꓬ ꓒꓵꓽ ꓶ ꓔꓯꓹ ꓡ ꓢꓲ ꓔꓲ ꓖꓶ ꓡ ꓟ ꓠꓬ ꓠꓴ ꓙꓲ ꓚꓱꓹ ꓗꓪ ꓬꓲꓻ ꓐꓲ ꓡꓰˍ ꓟ ꓟꓲꓽ ꓕꓲ ꓟ ꓥ ꓠꓬꓲ ꓬꓲ ꓪꓽ ꓔꓯ ꓡꓲꓽ ꓒꓲꓼ ꓕꓱ ꓟ ꓟꓽ ꓓ ꓟꓽ ꓢ ꓛꓳ ꓝꓲ ꓬꓲꓼ ꓝꓲˍ ꓟ ꓥꓳ ꓐꓰ ꓣꓳ ꓢꓷꓸˍ ꓡꓳ꓿ ꓕꓯꓽ ꓢꓲ ꓗꓪ ꓘꓶꓽ ꓫꓵꓽ ꓡꓱ ꓦꓬꓼ ꓠꓬꓲ ꓗꓪ ꓪꓴ-ꓢ ꓐꓰ ꓬꓲ ꓑ ꓫꓬꓼ ꓙ ꓡꓯꓽ ꓘꓳˍ ꓟ ꓚꓱꓹ ꓐꓯ ꓡꓳ ꓬꓳ꓿ ꓮ ꓟꓶ ꓠꓬ ꓘꓶꓽ ꓫꓵꓽ ꓫꓵꓽ ꓗꓪ ꓟ ꓔꓲ ꓓꓴ ꓟꓸ ꓟꓲ ꓐꓯ ꓝꓸ ꓬꓰ ꓓꓴ ꓥꓳ꓿ ꓬꓲ-ꓢꓷ-ꓡꓰ ꓪꓴ-ꓢ ꓑ ꓫꓬꓼ ꓚ ꓟꓲꓽ ꓔꓯ ꓡꓳꓸ ꓠꓬꓲ ꓕꓯ ꓮ-ꓐ-ꓡ-ꓦ ꓕꓲ ꓞꓲꓼ ꓗꓪ ꓐꓰ ꓪꓴ-ꓢ ꓑ ꓫꓬꓼ ꓢꓲ ꓓꓳ ꓡ ꓢꓲ ꓬꓲ ꓪꓽ ꓔꓯ ꓬꓰ ꓙ ꓟ ꓦꓵꓻ ꓙ ꓟ ꓟꓸ ꓟꓲ ꓢꓲꓽ ꓫꓬ ꓔꓳ ꓶ ꓗꓪ ꓓꓯꓹ ꓡꓳ꓿ ꓥ ꓡꓳ꓿ ꓖꓳ ꓡꓱ ꓥ ꓟꓲ ꓬꓲ-ꓢꓷ-ꓡꓰ ꓡ ꓞꓳ ꓟꓽ ꓥ ꓟ ꓠꓱꓸ ꓐꓯꓼ ꓡ ꓞꓳ ꓞꓳ ꓫꓵꓽ ꓞꓳ ꓙꓲꓽ ꓵ ꓖꓴ ꓟꓽ ꓓ ꓙꓳ ꓔꓬ ꓡꓳ꓿ ꓬꓲ ꓪꓽ ꓔꓯ ꓥ ꓟꓲ ꓪꓴ-ꓢ ꓡꓰ ꓬꓲꓼ ꓔ ꓟ ꓥ ꓡꓳ꓿ ꓬꓲ ꓪꓽ ꓮꓽ ꓙꓵ ꓪꓴ-ꓢ ꓑ ꓫꓬꓼ ꓪꓴ-ꓢ ꓤ ꓠꓱ ꓒꓬꓱꓼ ꓡ ꓠꓹ ꓟ ꓪꓴ-ꓢ ꓤ ꓔꓲ ꓫꓵꓻ ꓠ ꓗꓷ ꓡꓰꓳ꓿ ꓟꓲꓽ ꓕꓱ ꓟ ꓟꓯꓻ ꓠꓹ ꓟ ꓬꓰ ꓠꓹ ꓟ ꓮꓽ ꓟ ꓥ ꓟꓲ ꓬꓰ ꓟꓽ ꓐ ꓡ꓿ ꓬꓰ-ꓢꓴ ꓡꓰ ꓟꓯꓻ ꓠ ꓗꓷ ꓡꓰ ꓠꓬꓲ ꓡꓯꓼ ꓐꓶ ꓔꓳꓸ ꓓꓴ ꓗꓪ ꓫꓴꓻ ꓪꓴ-ꓢ ꓡꓰ ꓚꓰꓼ ꓔ ꓟ ꓡ ꓞꓳ ꓮꓽ ꓙꓵ ꓪꓴ-ꓢ ꓑ ꓫꓬꓼ ꓒꓬꓱꓼ ꓡ ꓠꓹ ꓟ ꓬꓰ-ꓢꓴ ꓫꓵꓽ ꓡꓯꓼ ꓐꓶ ꓔꓳꓸ ꓓꓴ ꓗꓪ ꓟꓲ ꓗꓷ ꓟ ꓗꓪ ꓐꓰ ꓬꓲ-ꓢꓷ-ꓡꓰ ꓕꓲ ꓪꓳꓽ ꓟ ꓡꓰ ꓪꓴ-ꓢ ꓑ ꓫꓬꓼ ꓟꓽ ꓥ꓿ ꓪꓴ-ꓢ ꓡꓰ ꓚꓰꓼ ꓔ ꓟ ꓡ ꓞꓳ ꓮꓽ ꓙꓵ ꓠꓱꓽ ꓗꓴꓸ ꓓꓵ ꓓꓵ ꓗꓪ ꓟ ꓡ ꓞꓳ ꓪꓴ-ꓢ ꓑ ꓫꓬꓼ ꓬꓲ ꓪ ꓓꓻˍ ꓟ ꓜꓶꓻ ꓦꓬꓼ ꓠꓬꓲ ꓬꓰ-ꓢꓴ ꓫꓵꓽ ꓗꓪ ꓐꓰ ꓒꓳꓹ ꓡꓶꓸ ꓗꓷꓳ꓿ ꓬꓰ-ꓢꓴ ꓣꓳ ꓐꓱ ꓶ ꓫꓵꓻ ꓙ ꓗꓷ ꓟ ꓔꓯ ꓕꓲ ꓜꓶꓻ ꓖꓳ ꓕꓲ ꓜꓶꓻ ꓗꓪ ꓟ ꓡ ꓞꓳ ꓚꓲꓸ ꓟꓶ ꓠꓹ ꓟ ꓢꓲꓽ ꓫꓬ ꓟ ꓠꓽ ꓡꓲꓹ ꓠꓬꓲ ꓟꓶꓽ ꓘꓶꓽ ꓬꓲ ꓚꓳ ꓒꓯꓹ ꓐꓴ ꓐꓰ ꓜ ꓜꓽ ꓕꓯ ꓡꓲꓽ ꓕꓱ ꓟ ꓬꓰ ꓠꓹ ꓟ ꓥꓪ ꓔꓯ ꓓꓵꓽ ꓛꓽ ꓛꓲ ꓡ ꓠꓹ ꓟ ꓕꓱ ꓡꓱ ꓬꓰ ꓐꓰ ꓕꓳ ꓪꓽ ꓡꓯꓼ ꓙꓱ ꓔ ꓡꓳ꓿ ꓡꓴ ꓘꓹ ꓔꓳ ꓶ 22 ꓕꓱ 19 ꓝꓲꓸ ꓗꓪ ꓡꓳꓸ ꓠꓬꓲ ꓮ ꓟꓶ ꓕꓳ ꓪꓽ ꓕꓱ ꓟ ꓡꓯꓼ ꓙꓱ ꓕꓯ ꓮ ꓑꓸ ꓔꓯ ꓥꓪ ꓧꓪꓽ ꓥꓪ ꓖꓳ ꓓꓱ ꓥ ꓡꓳ ꓐꓯˍ ꓡꓳ꓿ ꓝꓮꓲ ꓛꓱꓼ ꓡꓱꓼ ꓙꓵ ꓔꓯ ꓔꓯ ꓥ ꓟꓲ ꓥꓪ ꓫꓵꓽ ꓥ ꓡꓳ꓿ ꓐꓹ ꓐ ꓐꓰ ꓛꓱꓼ ꓡꓱꓼ ꓙꓵꓻ ꓠꓬ ꓬꓲ ꓫꓵꓽ ꓬꓲ ꓧꓪꓽ ꓚꓵ ꓥ ꓟ ꓬꓰ-ꓢꓴ ꓐꓯ ꓘꓶ ꓣꓳ ꓚꓲˍ ꓟ ꓐꓯ ꓘꓶ ꓥ ꓡꓳ꓿ ꓮ ꓟꓶ ꓬꓰ-ꓢꓴ ꓧꓪꓽ ꓬꓰ-ꓢꓴ ꓫꓵꓽ ꓒꓬꓱꓼ ꓡ ꓠꓹ ꓟ ꓔꓲ ꓒ ꓐꓴ ꓡꓰ ꓟꓲ ꓢ ꓬꓰˍ ꓟ ꓗꓪ ꓬꓰ-ꓢꓴ ꓧꓪꓽ ꓬꓰ-ꓢꓴ ꓫꓵꓽ ꓚꓰꓼ ꓢꓲ ꓢꓲ ꓤ ꓐꓴ ꓔꓯ ꓬꓰ-ꓢꓴ ꓫꓵꓽ ꓬꓰ-ꓢꓴ ꓧꓪꓽ ꓚꓵ ꓑꓶ ꓖꓶ ꓜꓽˍ ꓡꓳ꓿ ꓟꓸ ꓟꓲ ꓕꓱ ꓟ ꓬꓲ ꓠꓯꓸ ꓟ ꓚꓵ ꓘꓶꓽ ꓥ ꓡꓳ꓿ ꓬꓰ-ꓢꓴ ꓐꓯ ꓘꓶ ꓗꓪ ꓐꓰ ꓘꓳ ꓣꓴ ꓡꓯ ꓕꓲ ꓞꓲꓼ ꓕꓲ ꓑ ꓟ ꓢꓯꓼ ꓟꓬ ꓑꓸ ꓑꓸ ꓫꓵꓻ ꓥ ꓟꓲ ꓝꓮꓲ ꓢꓯꓸ ꓬꓲꓼ ꓡ ꓟ ꓠꓬ ꓞꓲꓼ ꓓꓽ ꓟ ꓬꓰ-ꓢꓴ ꓖꓳ ꓓꓱ ꓟꓲ ꓢ ꓬꓰˍ ꓟ ꓗꓪ ꓐꓰ ꓘꓳ ꓣꓴ ꓟꓶˍ ꓡꓳ꓿ ꓬꓲ ꓠꓬꓲꓸ ꓖꓶ ꓠꓲꓹ ꓫꓵˍ ꓡꓳ꓿ꓪꓴ-ꓢ ꓐꓱ ꓶ ꓔꓱꓹ ꓖꓶ ꓠꓹ ꓟ ꓬꓰ ꓠꓬꓲ ꓬꓲ ꓙꓵꓻ ꓠꓬꓲ ꓠꓬꓲ ꓥꓳ꓿ ꓪꓴ-ꓢ ꓐꓱ ꓶ ꓢꓯꓼ ꓕꓴ ꓠꓹ ꓟ ꓬꓰ ꓠꓬꓲ ꓬꓲ ꓙꓵꓻ ꓠꓬꓲ ꓠꓬꓲ ꓥꓳ꓿ ꓦ ꓡꓱ ꓟ ꓠꓲꓹ ꓟ ꓢꓯꓼ ꓗꓪ ꓐꓰ ꓠꓲꓹ ꓠꓴ ꓟ ꓠꓲꓹ ꓡꓶ ꓢꓯꓼ ꓗꓪ ꓐꓰ ꓪꓴ-ꓢ ꓐꓱ ꓶ ꓪꓽ ꓚꓲ ꓓꓯ ꓠꓬꓲ ꓡꓳ ꓗꓴ ꓫꓵꓸ ꓠꓬꓲ ꓣꓳ ꓙꓲ ꓡꓯ꓿ ꓪꓴ-ꓢ ꓐꓯ ꓘꓶ ꓐꓱ ꓖꓶ ꓠꓹ ꓟ ꓢꓯꓼ ꓕꓵꓼ ꓔꓬ ꓢꓴ ꓣꓳ ꓬꓲ ꓡꓯ꓿ ꓕꓴ ꓠꓹ ꓟ ꓬꓰ ꓠꓬꓲ ꓬꓲ ꓝꓲ ꓠꓬꓲ ꓠꓬꓲ ꓥꓳ꓿ ꓮ ꓡꓲ ꓟ ꓠꓲꓹ ꓟ ꓢꓯꓼ ꓗꓪ ꓐꓰ ꓠꓲꓹ ꓠꓴ ꓟ ꓠꓲꓹ ꓡꓶ ꓢꓯꓼ ꓗꓪ ꓐꓰ ꓪꓴ-ꓢ ꓐꓱ ꓶ ꓪꓽ ꓚꓲ ꓔꓯ ꓠꓬꓲ ꓡꓳ ꓘꓳ ꓫꓵꓸ ꓠꓬꓲ ꓣꓳ ꓙꓰ ꓡꓯ꓿ ꓪꓴ-ꓢ ꓐꓯ ꓘꓶ ꓐꓱ ꓖꓶ ꓠꓹ ꓟ ꓢꓯꓼ ꓜꓴ ꓔꓬ ꓢꓴ ꓣꓳ ꓬꓲ ꓡꓯ꓿ ꓣꓳ ꓜꓴ ꓠꓬꓲ ꓡꓳ ꓐꓬ ꓟ ꓢꓲ ꓪꓰ ꓥꓳ꓿ ꓡꓳ ꓐꓬ ꓟ ꓢꓲ ꓪꓰ ꓠꓬ ꓟꓲ ꓓꓳ ꓥꓳ꓿ ꓧꓪ ꓕꓲ ꓓꓴ ꓕꓽ ꓢꓲ ꓠꓲ ꓡꓳ ꓡꓯ꓿ ꓗꓹ ꓘꓳ ꓟꓲ ꓪꓴ-ꓢ ꓐꓱ ꓶ ꓥꓳ꓿ ꓫꓸ ꓙꓵ ꓟꓲ ꓪꓴ-ꓢ ꓐꓱ ꓶ ꓥꓳ꓿ ꓢꓯꓼ ꓙꓳ ꓟ ꓞꓳ ꓡꓯ ꓪ ꓠꓬ ꓟ ꓞꓳ ꓡꓯ ꓪꓴ-ꓢ ꓐꓱ ꓶ ꓡꓯ ꓫꓵ ꓢꓯꓼ ꓕꓴ ꓙꓲ ꓡꓯ꓿ ꓠꓴ ꓞꓲ ꓕꓯ ꓠꓴ ꓔꓬ ꓤꓶ ꓪꓴ-ꓢ ꓐꓱ ꓶ ꓔꓲ ꓖꓶ ꓡꓯ ꓓꓴ ꓡꓯ꓿ ꓥꓪ ꓞꓲ ꓕꓯ ꓥꓪ ꓔꓬ ꓤꓶ ꓪꓴ-ꓢ ꓐꓱ ꓶ ꓔꓲ ꓖꓶ ꓡꓯ ꓙꓳ ꓥꓳ꓿ ꓞꓳ ꓞꓳ ꓒ ꓢꓲ ꓬꓰ ꓠꓬꓲ ꓫꓸ ꓠꓹ ꓟꓲ ꓪꓴ-ꓢ ꓐꓱ ꓶ ꓥꓳ꓿ ꓢ ꓠꓹ ꓟꓲ ꓪꓴ-ꓢ ꓐꓱ ꓶ ꓥꓳ꓿ ꓢꓯꓼ ꓙꓳ ꓟ ꓞꓳ ꓡꓯ ꓪ ꓠꓬ ꓟ ꓞꓳ ꓡꓯ ꓪꓴ-ꓢ ꓐꓱ ꓶ ꓡꓯ ꓫꓵ ꓢꓯꓼ ꓕꓴ ꓙꓲ ꓡꓯ꓿ ꓗꓹ ꓘꓳ ꓟꓲ ꓪꓴ-ꓢ ꓐꓱ ꓶ ꓥꓳ꓿ ꓫꓸ ꓙꓵ ꓟꓲ ꓪꓴ-ꓢ ꓐꓱ ꓶ ꓥꓳ꓿ ꓢꓯꓼ ꓙꓳ ꓟ ꓞꓳ ꓡꓯ ꓪ ꓠꓬ ꓟ ꓞꓳ ꓡꓯ ꓪꓴ-ꓢ ꓐꓱ ꓶ ꓡꓯ ꓫꓵ ꓢꓯꓼ ꓕꓴ ꓙꓲ ꓡꓯ꓿ ꓢꓯꓼ ꓙꓳ ꓟ ꓞꓳ ꓡꓯ ꓪ ꓠꓬ ꓟ ꓞꓳ ꓡꓯ ꓪꓴ-ꓢ ꓐꓱ ꓶ ꓡꓯ ꓫꓵ ꓢꓯꓼ ꓕꓴ ꓙꓲ ꓡꓯ꓿ ꓪꓴ-ꓢ ꓐꓱ ꓶ ꓡꓯ ꓫꓵ ꓢꓯꓼ ꓕꓴ ꓙꓲ ꓡꓯ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ ꓫꓵꓽ ꓤ ꓡꓰ